ꓠꓬꓲ ꓠꓬꓲ ꓟ ꓢꓲ ꓫꓬ ꓔꓳ ꓢꓲ ꓠꓬ ꓟ ꓘꓴ ꓔꓳ ꓡꓲ ꓕꓱ 1 ꓝꓲ ꓗꓪ ꓐꓰ 20 ꓝꓲ ꓗꓪ ꓛꓲ ꓥ ꓡꓳ꓿ ꓬꓰ-ꓢꓴ ꓠꓬ ꓝꓮꓲ ꓔꓲ ꓧꓪ ꓬꓲ ꓡꓴꓽ ꓐꓱ ꓘꓶꓽ ꓗꓪ ꓟꓸ ꓟꓲ ꓟꓸ ꓖꓶ ꓢꓰꓽ ꓡꓳ꓿ ꓬꓲ ꓔꓬ ꓗꓪ ꓞꓳ ꓜꓴꓸ ꓞꓳ ꓟꓰꓼ ꓝꓲ ꓡ ꓠꓬꓲ ꓬꓲ ꓠꓬ ꓬꓲ ꓡꓴꓽ ꓐꓱ ꓗꓪ ꓟ ꓡꓲ ꓗꓪ ꓓꓶꓽ ꓡꓰ ꓢꓲ ꓠꓬꓲ ꓠꓹ ꓡꓳ꓿ ꓞꓳ ꓜꓴꓻ ꓮꓽ ꓙꓵ ꓠꓬ ꓬꓲ ꓡꓴꓽ ꓐꓱ ꓘꓶꓽ ꓗꓪ ꓔꓬ ꓡꓳ꓿ ꓬꓲ ꓠꓬ ꓔꓯ ꓥꓳꓽ ꓗꓪ ꓐꓰ ꓬꓲ ꓪꓽ ꓔꓯ ꓮꓽ ꓟꓬꓹ ꓫꓵꓽ ꓟꓸ ꓖꓶ ꓢꓲ ꓠꓹ ꓠꓹ ꓝꓮꓲ ꓫꓵꓸ ꓫꓵꓸ ꓢꓲ ꓠꓬ ꓝꓮꓲ ꓫꓵꓸ ꓫꓵꓸ ꓐꓰ ꓔꓳ ꓙꓰ ꓡꓳ꓿ ꓬꓲ ꓫꓵꓸ ꓕꓯ ꓕꓲ ꓐꓱ ꓠꓬ ꓙ ꓗꓴ ꓘꓶꓽ ꓗꓪ ꓞꓰꓻ ꓡꓰ ꓢꓲ ꓠꓬꓹ ꓡꓰ ꓗꓳꓽ ꓤ ꓡꓳ꓿ ꓕꓲ ꓐꓱ ꓠꓬ ꓠꓱꓸ ꓦꓱꓽ ꓮꓽ ꓟꓬꓹ ꓟꓽ ꓙꓳ ꓟ ꓬꓹ ꓒꓲ ꓓꓰ ꓗꓪ ꓞꓰꓻ ꓡꓰ ꓡꓳ꓿ ꓞꓼ ꓐꓰ ꓣꓱꓽ ꓡ ꓟꓲ ꓠꓱꓸ ꓦꓱꓽ ꓟꓽ ꓠꓯꓸ ꓠꓬꓲ ꓟꓬꓱꓽ ꓟꓲ ꓓꓳ ꓡ ꓢꓲ ꓞꓻ ꓡ ꓠꓬ ꓬꓲ ꓚꓰ ꓟꓽ ꓙꓳ ꓠꓬꓲ ꓙꓳ ꓡꓰꓳ꓿ ꓕꓲ ꓐꓱ ꓠꓬ ꓛꓳꓽ ꓠꓯꓸ ꓗꓪ ꓞꓰꓻ ꓡꓰ ꓢꓲ ꓛꓳꓽ ꓪꓴꓽ ꓡ ꓢꓲ ꓩꓴ ꓖꓶ ꓠꓬꓲ ꓬꓲ ꓢꓶꓽ ꓟꓽ ꓓꓵꓽ ꓡ꓿ ꓕꓲ ꓐꓱ ꓠꓬ ꓟꓴꓽ ꓙꓲˍ ꓟ ꓗꓪ ꓞꓰꓻ ꓡꓰ ꓢꓲ ꓪꓴꓽ ꓡ ꓢꓲ ꓠꓬꓲ ꓬꓲ ꓢꓶꓽ ꓓꓵꓽ ꓡ ꓠꓬ ꓕꓲ ꓙꓳ ꓫꓵꓸ ꓗꓷ ꓟ ꓗꓪ 30 ꓙꓳ꓾ 60 ꓙꓳ꓾ 100 ꓙꓳ꓾ 500 ꓟ ꓙꓳˍ ꓡꓳ꓿ ꓠꓸ ꓑꓳ ꓙꓳ ꓢꓴ ꓠꓽ ꓠ ꓐꓱˍ ꓡꓳ꓿ ꓬꓲ ꓕꓲ ꓣꓳ ꓕꓳ ꓔꓬ ꓕꓯ ꓬꓲ ꓐꓰ ꓕꓲ ꓪꓽ ꓔꓬ ꓢꓴˍ ꓐꓰ ꓬꓲ ꓛꓳꓽ ꓑꓰꓹ 12 ꓣꓳ ꓡꓰ ꓔꓯ ꓥꓳꓽ ꓕꓱ ꓟ ꓔꓯ ꓟꓳꓸ ꓬꓲ ꓔꓯ ꓠ ꓠꓬꓲˍ ꓡꓳ꓿ ꓖꓳ ꓡꓱ ꓠꓬ ꓬꓲ ꓡꓰ ꓬꓲ ꓪꓽ ꓔꓯ ꓪꓴ-ꓢ ꓗꓴꓷꓼ ꓗꓪ ꓟ ꓛꓲ ꓘꓶꓽ ꓠꓬ ꓠꓴ ꓪꓽ ꓔꓯ ꓖꓶ ꓔ ꓡꓳ꓿ ꓖꓳ ꓡꓱ ꓥ ꓟꓲ ꓠꓱ ꓫꓵꓸ ꓟ ꓗꓪ ꓔꓬ ꓢꓴ ꓠꓬ ꓔꓯ ꓥꓳꓽ ꓗꓪ ꓐꓰ ꓡꓰ ꓟꓸ ꓖꓶˍ ꓟ ꓟꓶˍ ꓡꓳ꓿ ꓕꓱ ꓟ ꓠꓬ ꓬꓲ ꓪꓽ ꓠꓽ ꓡꓳꓸ ꓔꓬ ꓟꓲ ꓟꓽ ꓡꓳꓸ ꓓꓳ ꓡ ꓠꓹ ꓟ ꓠꓹ ꓠꓹ ꓔꓬ ꓟꓲ ꓟꓽ ꓙꓽ ꓜꓲꓼ ꓡꓰ ꓠꓹ ꓟ ꓔꓯ ꓥꓳꓽ ꓣꓱꓽˍ ꓟ ꓥꓳ꓿ ꓬꓲ ꓪꓽ ꓡꓳꓸ ꓓꓳ ꓡ ꓢꓲ ꓙꓽ ꓜꓲꓼˍ ꓠꓬ ꓓꓴꓽ ꓙꓽ ꓒꓳꓹ ꓬꓲꓼ ꓡ ꓢꓲ ꓝꓴꓲ ꓗꓽ ꓖꓶ ꓟꓶˍ ꓡꓳ ꓫꓵꓽ ꓥꓳꓽ ꓐꓯˍ ꓟ ꓐꓲ ꓡ ꓝꓲ ꓠꓹ ꓟ ꓥ ꓡꓳ ꓐꓯˍ ꓡꓳ꓿ ꓝꓮꓲ ꓬꓰ-ꓢꓴ ꓡꓰ ꓬꓲ ꓪꓽ ꓔꓯ ꓔꓯ ꓥꓳꓽ ꓕꓱ ꓟ ꓠꓴ ꓪꓽ ꓟꓽ ꓙꓽ ꓜꓲꓼ ꓠꓬ ꓠꓱꓸ ꓐꓯꓼ ꓔꓯ ꓥꓳꓽ ꓠꓴ ꓪꓽ ꓮ ꓡꓲ ꓙꓽ ꓜꓲꓼ ꓐ ꓡ ꓢꓯꓼ꓿ ꓝꓮꓲ ꓫꓵꓸ ꓫꓵꓸ ꓢꓴ ꓠꓬ ꓪꓴ-ꓢ ꓐꓰ ꓘꓶꓽ ꓫꓵˍ ꓡꓳ꓿ ꓙ ꓗꓴ ꓘꓶꓽ ꓗꓪ ꓫꓵꓸ ꓔ ꓟ ꓠꓽ ꓬꓲ ꓪꓽ ꓐ ꓙꓽ ꓗꓷ ꓗꓸ ꓠꓯ ꓞꓼ ꓐꓰ ꓢ ꓔꓲ ꓡ ꓢꓲ ꓬꓲ ꓪꓽ ꓠꓲꓹ ꓟ ꓗꓪ ꓫꓵꓸ ꓔ ꓟ ꓐꓰ ꓘꓶꓽ ꓔꓯ ꓣꓳ ꓦ ꓗꓷˍ ꓟ ꓖꓳ ꓕꓲ ꓧꓳꓽ ꓥ ꓡꓳ꓿ ꓬꓹ ꓒꓲꓽ ꓓꓰ ꓗꓪ ꓞꓰꓻ ꓡꓰ ꓟ ꓠꓽ ꓐꓰ ꓘꓶꓽ ꓐ ꓙꓽ ꓗꓷ ꓟꓶ ꓕꓯ ꓠꓲꓹ ꓒꓴ ꓒꓴˍ ꓐꓰ ꓘꓳꓹ ꓣꓴˍ ꓟ ꓕꓲ ꓧꓳꓽ ꓥ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓬꓲ ꓚꓰ ꓟꓽ ꓙꓳ ꓠꓬꓲ ꓕꓲ ꓑꓹ ꓢ ꓡꓰ ꓝꓲˍ ꓡꓳ꓿ ꓬꓲ ꓪꓽ ꓠꓬ ꓐꓯ ꓘꓶꓽ ꓪꓴꓸ ꓠꓬꓲ ꓫꓸ ꓙꓵˍ ꓟ ꓥ ꓠꓬ ꓗꓸ ꓧꓪˍ ꓟ ꓔꓳꓹ ꓜꓳꓽ ꓕꓯ ꓞꓼ ꓐꓰ ꓒꓳꓹ ꓬꓲꓼ ꓙꓰˍ ꓡꓳ꓿ ꓛꓴꓽ ꓠꓯꓸꓼ ꓗꓪ ꓫꓵꓸ ꓔ ꓟ ꓠꓽ ꓬꓲ ꓪꓽ ꓠꓬ ꓐꓯ ꓘꓶꓽ ꓑ ꓙꓽ ꓖꓶˍ ꓟꓲ ꓟꓲ ꓠꓯ ꓙꓽ ꓫꓸ ꓓꓴˍ ꓐꓰ ꓩꓴ ꓤ ꓫꓵ ꓤ ꓡꓰ ꓗꓶꓸˍ ꓟ ꓐꓰ ꓠꓱꓸ ꓐꓯꓼ ꓠꓱꓸ ꓙꓲꓽ ꓔꓯ ꓠꓲꓹ ꓦꓬꓼ ꓟ ꓡꓰ ꓐꓯ ꓘꓶꓽ ꓔꓯ ꓩꓴ ꓡꓰ ꓠꓬꓲ ꓬꓲ ꓢꓶꓽ ꓟꓽ ꓓꓵꓼ ꓡ ꓗꓷ ꓡꓰ ꓕꓲ ꓧꓳꓽ ꓟ ꓥ ꓡꓳ꓿ ꓟꓴꓽ ꓙꓲꓻ ꓗꓪ ꓫꓵꓸ ꓔ ꓟ ꓠꓽ ꓐꓯ ꓘꓶꓽ ꓑ ꓙꓽ ꓢꓲ ꓘꓳ ꓣꓴ ꓢꓴ ꓥꓳ꓿ ꓕꓱ ꓕꓲ ꓧꓳꓽ ꓟ ꓬꓲ ꓢꓶꓽ ꓓꓵꓼ ꓡ ꓠꓬ ꓕꓲ ꓙꓳ ꓟ ꓗꓪ 30 ꓙꓳ꓾ 60 ꓙꓳ꓾ 100 ꓙꓳ ꓓꓵꓽˍ ꓟ ꓙꓳˍ ꓡꓳ ꓐꓯˍ ꓡꓳ꓿